ᑭᓇᐅᕕᑦ? ᒥᐊᕐᔪᐊᕗᖓ. ᓇᓂᒥᐅᖑᕕᑦ? ᑰᑦᔪᐊᒥᐅᖑᕗᖓ. ᓱᓇᒥᒃ ᐱᓇᓱᕋᖃᖅᑭᑦ? ᓂᐅᕕᕐᓂᐊᑦᓯᔪᕗᖓ. ᓂᐅᕕᕐᓂᐊᑎᑦᓯ ᓱᓇᓱᐊᓲᖑᕙ? ᓂᐅᕕᕐᓂᐊᑎᑦᓯᓲᖑᕗᖓ. ᐃᓄᓐᓂᒃ ᐃᑲᔪᖅᓱᑕ. ᓱᕋᐃᖃᖅᑯᖓ ᓂᐅᕕᕐᓂᐊᑎᑦᓯᔨᐅᒍᒪᒍᒪ. ᓂᐅᕕᕐᓂᐊᑦᓯᔨᐅᒍᒪᑐᐊᕈᕕᑦ ᐊᓪᓚᕕᒻᒧᑦ ᑕᑕᒃᓴᕋᑦᓴᓂᒃ ᐊᐃᑦᓯᒍᓐᓇᖁᑎᑦ. ᒍᒪᑐᐊᕈᕕᑦ. ᓂ. ᐅ. ᕕ. ᓂ. ᐊ. ᑎ. ᓯ. ᔨ. ᓂᐅᕕᕐᓂᐊᑎᑦᓯᔨ. Cashier. Caissière. ᐊᖅᑯᑎᒃᑯᑦ ᖃᓄᐃᙱᓯᐊᕐᓂᒃ. ᓄᓇᕕᒻᒥ ᓄᓇᓕᐊᐱᕗᓐᓂ ᓄᓇᒃᑰᔫᓂᒃ ᐊᑐᓲᖑᔪᒍᑦ ᐱᓇᓱᒋᐊᖅᑐᓕᕋᑦᑕ, ᐳᓛᕆᐊᓕᕋᑦᑕᓗ ᐃᓚᕗᓐᓂᒃ, ᐃᓚᓐᓈᕗᓐᓂᓗ ᒪᖃᐃᓕᕋᑦᑕᓘᓐᓃᑦ. ᓄᓇᒃᑰᔫᕗᓐᓂᒃ ᕿᒪᐃᓲᖑᔪᒍᑦ ᓄᓇᒃᑰᔫᓄᑦ ᓄᖅᑲᖓᕕᑦᓴᓕᐊᖑᒪᔪᓂ ᐆᑦᑑᑎᒋᓗᒍ ᐊᓂᕐᕋᑕ ᓯᕗᕌᓂ ᐋᓐᓂᐊᕕᐅᓪᓘᓃᑦ ᓯᕗᕌᓂ. ᑭᓯᐊᓂ ᓄᖅᑲᖓᕕᐅᒋᐊᖃᙱᑦᑐᒃᑯᑦ ᕿᒪᐃᒍᓐᓇᙱᑦᑐᒍᑦ ᓄᓇᒃᑰᔫᕗᓐᓂ, ᐆᑦᑑᑎᒋᓗᒍ ᒥᕝᕕᐅᑉ ᑲᑕᖓᑕ ᓯᕗᕌᓂ ᓄᖅᑲᖓᒍᓐᓇᙱᑦᑐᒍᑦ. ᓄᖅᑲᑲᐃᓐᓈᐱᒍᓐᓇᕋᓗᐊᖅᓱᑕ ᐱᖁᑎᕗᓐᓂ ᐃᑎᐊᑦᓯᓂᑦᑎᓂ ᐅᓯᓕᖅᑐᐃᓂᑦᑎᓂᓘᓃᑦ ᑎᑭᑦᑐᓂᑦ ᐊᐃᑦᓯᓗᑕ. ᓄᓇᒃᑰᔫᑦᓯᓂ ᕿᒪᐃᒪᒍᓐᓇᕋᓗᐊᖅᑐᓯ ᐊᑯᓂ ᓄᓇᒃᑰᔫᓄᑦ ᓄᖅᑲᖓᕕᑦᓴᓕᐊᖑᒪᔪᓂᒃ. ᐊᐅᓚᔨᒋᐊᖃᖅᑐᓯ ᑕᐃᒪᐃᑦᑐᓂᒃ ᖃᐅᔨᒪᑎᑦᓯᒍᑎᓂᒃ ᐊᓪᓚᓯᒪᔪᓂ ᑕᑯᒍᑦᓯ, ᖁᖓᓪᓗᓯ ᖃᐅᔨᑎᑦᓯᒍᓐᓇᑐᓯ ᓄᖅᑲᖓᕕᐅᒋᐊᖃᙱᓂᕋᐃᓗᓯ. Hi. ᐃᑕᐅᓱᙱᐊᖓᕗᖓ, ᑰᔾᔪᐊᒥᐅᖑᑦᓱᖓ. ᑕᑯᓐᓇᐃᑦᓯᓚᖓᕗᖓ ᑖᓐᓇ ᕿᔪᓐᓂᐅᑎᒃ, ᑭᓪᓕᐅᑎᒃ, ᖃᓄᖅ ᐊᑐᖅᑕᐅᓯᐊᕈᓐᓇᒪᖔᑦ, ᐃᓛ ᐊᑐᖅᑕᐅᓯᐊᓲᖑᒻᒪᖔᑦ ᑕᑯᓐᓇᐃᑦᓯᒐᓱᓚᖓᔪᖓ. ᓯᕗᓪᓕᒥ ᑖᓐᓇ ᑭᓪᓕᐅᑎᒃ. ᐅᖅᓱᖃᑦᓯᐊᒪᖔᑦ ᑕᑯᓚᐅᑲᓪᓗᒍ. ᐅᖅᓱᖃᑦᓯᐊᑐᖅ, ᑕᑕᑦᑐᖅ, ᓈᒻᒪᑐᖅ. ᐊᒻᒪᓗ ᐅᓇ ᒪᐅᓇ. ᐅᖅᓱᕈᑎᒃ. ᑭᓪᓕᐅᑎᐅᑉ ᐅᖅᓱᕈᑎᖓ. ᐅᖅᓱᕈᑎᖃᙱᑕᕋᒥ ᑭᓪᓕᐅᑎᖓ ᑮᓇᖅᑕᖓ ᓱᒃᑯᓴᐅᑎᒋᐊᐱᓲᖑᒻᒪᑦ. ᖃᓂᙱᑦᑐᖅ ᑕᑕᑦᑐᖅ, ᑕᐃᒪ ᐃᓄᖅᑲᓯᑦᑐᐃᓐᓇᕆᐊᖃᓚᖓᓯᔭᕋ. Chain-ᖓ ᓈᒻᒪᑐᖅ ᓱᑲᖓᓗᐊᕌᓗᒋᐊᖃᙱᑦᑐᖅ. ᐃᓄᖅᑲᓯᑦᑎᓐᓇᕈᓐᓇᒍ ᐅᓇ ᕼᐊᐃ, ᐅᓇ brake-ᑭ ᐊᕗᖓᐃᒻᒪᐃᓕᑦᓴᖅᑯᖅ. ᑕᒐ ᑲᐃᕕᓛᙱᑦᑐᖅ ᐃᓄᖅᑲᓯᓕᑦᑐᕈᕕᐅᒃ. On. Choke. Prime. ᑕᓕᖅᐱᐅᒐᒪ ᒫᓃᙶᖅᑐᖓ, ᓴᐅᒥᐅᒐᒪ ᐃᒪᐃᓕᐊᙶᕋᔭᖅᑐᖓ. ᑖᓐᓇ ᑕᒐ braking ᐃᓕᓯᐅᒃ. ᑖᓐᓇ ᑕᒐ ᕿᔪᒥᒃ ᓇᑲᑦᓯᒍᓯᒃ ᑭᓪᓕᐅᑎᒧᑦ. ᐊᓕᓇᐅᕗᖓ, ᑰᔾᔪᐊᒥᐅᖑᑦᓱᖓ. ᔮᓇᑉᓯᐅᕗᖓ, ᑰᔾᔪᐊᒥᐅᖑᑦᓱᖓ. ᐊᓂᑦᑎᕆᑦᓯᐊᕋᔭᙱᑦᑐᓄᑦ ᐊᑐᖅᑕᐅᓲᖑᒻᒥᔪᐃᑦ ᐃᒪᒨᓗᕈ ᓂᕆᔭᐅᕈᓐᓇᒥᔪᖅ. ᐃᑲᔪᖅᓯᓲᕈᒃ. ᒥᑭᔪᕈᓗᐃᑦ. ᑖᒃᑯᐊᒎᖅ ᑐᒃᑐᓄᑦ ᓂᕆᔭᐅᓲᖑᒻᒥᒎᖅ. Yes. ᐅᑯᐊ ᑕᑯᓚᐅᖅᓯᒪᒻᒥᔭᑦᑎᒃ. ᐊᑎᖓ, ᐊᑎᖓᐅᔭᐃᑦ. ᑐᒃᑐᓄᑦ ᓂᕆᔭᐅᓲᖅ, ᑐᒃᑐᒐᓄᓪᓗ. ᓇᑎᕆᔭᐅᓲᖑᑦᓯ. ᖃᑦᑕᓯᒪᒻᒥᔪᐃᕐᓗ. ᐊᓱ. ᑕᑯᕆᐅᖅᑕᑎᑦ. ᐊᑦᑐᓚᐅᕈᒃ. ᒫᓐᓇᔭᐅᑦᓯᓂᒃ ᒫᓂ ᐊᑦᔨᓴᖅᑐᖅ. ᓱᔪᖅ. ᓱᓕᓄᕈᖅ ᐃᑯᒪᕈᑎᕆᔭᐅᖃᑦᑕᓚᐅᖅᓯᒪᔪᖅ. ᖃᓄᖅᑭᐊᖅ. ᑕᑯᒍᑦ. ᐊᑦᔨᙳᐊᕆᒃᑲᓴᔪᔮᑦᑕᖓ. ᐃᓕ. ᐃᑭᓴᐅᑎᐅᕈᓐᓇᒥᔪᒍᑦ ᑖᓐᓇ. ᖃᐅᔨᒪᕕᑦ? ᓱᓇᑎᑐᑭᐊᖅ? ᓯᐅᕋᖅ? ᐃᓕ. ᓯᐅᕋᖅᑎᑐᑦ. ᐅᖃᐅᔭᕋᒃᑲ. ᓱᒃᑯᕈᐊᖅᑐᖅ. ᓇᓄᐃᑦ ᐊᑭᒋᐊᕐᓂᖓ. ᐊᑐᐊᒐᓕᐊᕕᓂᖓ Louise Michel Sorial. ᑐᖓᓕᐊ. ᐊᑯᓂᒐᓛᖑᓕᖅᑎᓗᒍ ᓇᓄᐊᕋᖅ, ᑲᒃᑲᓛᓂᒃ ᐃᓚᓐᓈᖃᓚᐅᑲᑦᑐᖅ ᓄᐃᒋᕗᖅ. ᐅᕙᖓ, ᐃᓐᓂᓕᒃ, ᑲᓪᓘᑉ ᐃᕐᓂᖓ ᐊᑐᐃᓐᓇᐅᕗᖓ. ᑕᐃᒫᑕᒐ ᐃᓚᓐᓈᑖᑐᐃᓐᓇᕆᐊᖃᓕᖅᑯᑎᑦ, ᓚᔭᐅᓕᖅᑐᖅ ᐊᖓᔪᖅᑳᒥᓄᑦ. ᐱᓇᓱᐊᕈᓯᓕᒫᖅᑐᓂᐊᖅᑰᕋᒪ ᐅᖓᓯᑦᑐᒧᑦ ᐃᖏᕐᕋᕆᐊᖃᕋᒪ, ᐊᖓᔪᖅᑳᖓ ᑭᐅᕗᖅ ᐃᒪᐃᓕᑦᓱᓂ. ᐱᓇᓱᐊᕈᓯᓈᑉᐸᑦ ᐃᓘᓐᓇᑕ ᑕᒪᐅᖓ ᑲᑎᓛᓕᖅᑐᒍᑦ. ᐊᑕᐃ ᐃᓘᓐᓇᑕ ᑕᒪᐅᖓᓛᓕᖅᑯᒍᑦ, ᑭᐅᕗᑦ ᐊᓕᐊᓱᑦᓱᑎᒃ. ᐃᓘᓐᓇᑎᒃ ᓄᓇᒋᕙᑦᑕᒥᓄᑦ ᐅᑎᓕᖅᑐᕕᓃᑦ ᐊᕕᑦᑐᓱᑎᒃ. ᐃᓄᑑᑦᓱᓂ ᐊᓱᐃᓛᒃ ᓇᓄᐊᕋᖅ ᐸᖓᓕᓕᖅᑐᕕᓂᖅ ᐃᓚᓐᓈᑖᕕᓂᕐᒥᑕ ᓄᓇᓕᖓᓄᑦ. ᖃᓴᓕᓇᒃ ᐊᓂᖓᓗ ᓂᑰ ᐃᓕᓴᕇᕋᒥᒃ ᐊᓂᕐᕋᑐᕕᓃᒃ. ᑐᓵᓕᖅᑐᕕᓃᒃ ᓂᐱᕙᓪᓗᒥᒃ ᑕᑯᑦᓱᑎᓗ ᓇᓄᕐᒥᒃ. ᓇᓄᐊᕋᒍᓇ, ᓂᑰᓚᓕᖅᑐᖅ. ᑲᑎᓚᐅᔭᕗᑦ ᓄᓇ ᐊᐅᔭᖅ. ᓱᓕᕗᑎᑦ ᐅᕙᖓᐃᓐᓇ, ᐃᓐᓂᓕᐅᕗᖓ, ᓇᓄᐊᕋᓚᓕᖅᑐᖅ ᕿᑦᑕᐃᖓᑦᓱᓂ. ᐃᓕᑦᓯᓂᒃ ᑭᙴᒪᑦᓯᕗᒍᑦ. ᑲᒃᑲᓛᒃ ᓈᓚᑦᓯᐊᕋᓱᐊᓕᖅᑑᒃ. ᑐᑭᓯᓕᖅᑑᒃ ᖃᓄᓪᓗᐊᑎᒋ ᓇᓄᐃᑦ ᐆᒥᓱᓐᓂᖏᓐᓂᒃ ᓇᓄᐊᕋᐅᓪᓗ ᐱᓂᐊᕐᓂᕆᒋᐊᓕᖏᓐᓂᒃ. ᑕᐃᒫᑕᒐ ᐊᑦᑕᓇᖅᑐᒦᑉᐱᓯ, ᓂᑰᓚᓕᖅᑐᖅ. ᖃᓄᖅ ᐃᑲᔪᕐᓂᐊᕿᓄᒃ? ᓯᓚᕐᔪᐊᒥᐅᑦ ᐅᕕᒐᖅᑐᖏᑦ ᐅᖃᐅᑎᓗᒋᑦ ᖃᓄᐃᑦᑐᒦᓕᕐᒪᖔᑦᑕ, ᑭᐅᔭᐅᕗᖅ ᐃᓐᓂᓕᒻᒧᑦ. ᓯᓚᕐᔪᐊᒥᐅᓂᒃᑯᐊ ᐃᓘᓐᓇᑎᒃ ᖃᐅᔨᒪᒌᖅᑐᑦ. ᓯᓚᕐᔪᐊᖅ ᐊᑦᑕᓇᖅᑐᒦᓐᓂᖓᓂᒃ ᑕᓚᕖᓴᒃᑯᑦ ᓄᐃᑦᑕᑎᑕᐅᖃᑦᑕᒪᑦ, ᓚᓕᕆᕗᖅ ᖃᓴᓕᓇᖅ. ᖃᐅᔨᒪᔪᑦᓴᐅᔫᒐᓗᐊᑦ ᑭᓯᐊᓂ ᖃᓄᐃᓘᙱᑦᑐᖅ. ᓯᕗᓂᕐᒥ ᖃᓄᐃᓘᓛᕐᓂᖏᓐᓂᒃ. ᐊᖓᔪᖅᑳᒥᓄᑦ ᐅᖄᕕᖃᕈᓐᓇᒪᑕ ᖃᐅᔨᑎᑕᐅᓚᐅᕐᓕᒃ. ᐅᖃᐅᑦᔪᐃᓂᐊᓕᖅᑯᒍᒃ. ᐃᓐᓇᓕᒃ ᐃᕿᑦᓯᓱᓂ ᐱᓱᓯᔪᖅ ᓄᓇᑐᐃᓐᓇᒧᑦ. ᐃᓱᒪᐅᒐᖅᓱᑎᒃ ᓂᑰᓗ ᖃᓴᓕᓇᕐᓗ ᐊᓂᕐᕋᑑᒃ. ᐊᓈᓇᑦᓯᐊᖓ ᐳᓛᕐᕕᒦᑦᓱᓂ ᒥᖅᓱᑐᖅ ᐅᖃᖅᓱᓂᓗ. ᑕᖃᒍᓇᐅᓕᕋᑦᑎᓕ, ᓂᕆᒐᓱᐊᓕᕆᑦᑎᒃ. ᐊᓈᓇᑦᓯᐊᖅ, ᐊᔭᕈᑕᐃᓂᒃᑯᐊ ᐱᓱᕝᕕᐅᒍᓐᓇᓲᑦ, ᓂᑰᓚᓕᖅᑐᖅ. ᐋ, ᑕᕐᓂᓄᑦ ᑐᕌᖅᑐᕆᓐᓇ. ᓇᓄᐃᓂᒃᑯᐊ ᑕᕐᓂᓄᑦ ᐊᐃᒍᓐᓇᑐᑦ, ᐊᔭᕈᑕᓂᒃ ᐊᖅᑯᑎᖃᕐᓗᑎᒃ. ᐅᓐᓇᑐᑦᓴᐅᔪᑦ, ᑭᓯᐊᓂ ᓇᓄᕐᓂᒃ ᑕᑯᓚᐅᖅᓯᒪᙱᑦᑐᖓ ᐊᔭᕈᑕᒃᑯᑦ ᐱᓱᑦᑐᓂᒃ, ᐊᓈᓇᑦᓯᐊᖓ ᑭᐅᕗᖅ. ᖃᐅᔨᒪᕗᒍᒃ ᓇᓄᐊᕋᕐᒥᒃ. ᖃᓴᓕᓇᖅ ᐊᓂᐊᐱᒻᒥᓂᒃ ᑕᓕᖓᓂᒃ ᑎᒍᓯᑦᓱᓂ ᐅᖃᖅᐳᖅ ᓯᐅᑎᐊᓄᑦ ᐅᖁᐱᓗᑦᑖᓱᓂ. ᐋᓚ, ᐅᖃᑦᓴᓇᖅ. ᐃᓪᓗᐊᕈᓯᓕᐊᓚᐅᕐᓗᒃ ᐱᔭᑦᓴᖃᕋᓐᓄᒃ. ᐃᓄᑑᓕᖅᓱᑎᒃ ᖃᓴᓕᓇᖅ ᕿᒥᖅᑯᖑᐊᓂᒃ ᐊᒻᒪᐃᔪᖅ ᓯᓚᕐᔪᐊᖑᐊᓂᒃ, ᓄᐃᑦᓯᓱᓂ ᐊᓂᒻᒥᓂᒃ ᑐᑭᓯᑎᑦᓯᓱᓂᓗ. ᓯᓚᕐᔪᐊᖅ ᐊᖏᔫᑎᓪᓗᒍ ᖃᓄᖅ ᑲᒃᑲᓛᓕᒫᓂᒃ ᑐᓴᖅᑎᓯᓂᐊᖅᓯᓄᒃ ᓂᑰᓚᓕᖅᑐᖅ. ᓯᕗᓪᓕᒥ ᓄᓇᓕᓐᓂᒃ ᐊᖏᓂᖅᐹᓂᒃ ᑕᖅᓰᖄᓯᕗᒍᒃ ᓯᓚᒥᒃ ᓴᓗᒪᐃᓪᓕᑎᕆᓂᖅᐸᐅᒪᑕ. ᓚᔪᒧᑦ ᑭᐅᔭᐅᔪᖅ. ᑕᐃᒪ ᓱᓂᐊᓕᕋᓐᓄᒃ. ᑕᐃᒪ ᑲᒃᑲᓛᓕᒫᓄᑦ ᖃᕆᑕᐅᔭᖅᑎᒍᑦ ᐅᖃᐅᑦᔪᐃᓂᐊᓕᕋᓐᓄᒃ. ᑕᖅᑲᒥᐅᓕᒫᓂᒃ ᓯᕗᓪᓕᐅᔨᓗᓄᒃ, ᑕᐃᒪ ᓇᒧᓕᒫᖅ ᖃᕆᑕᐅᔭᑎᒍᑦ ᐅᖄᒍᑕᐅᓂᐊᓕᕐᒪᑦ. ᖃᓄᐃᓘᖅᑐᓂᒃ ᐊᓪᓚᓂᐊᕋᓐᓄᒃ, ᓂᑰ ᐊᐱᖅᓱᓕᕐᒥᔪᖅ. ᐱᒻᒪᕆᓐᓂᒃ ᐊᓪᓚᒍᑎᖃᓂᐊᖅᑯᒍᒃ. ᐃᑲᔪᓚᐅᙵ, ᖃᓴᓕᓇᖅ ᓚᓕᖅᑐᖅ. ᑐᓴᕋᑦᓴ ᐱᒻᒪᕆᒃ. ᓇᓄᐃᑦ ᓂᙵᐅᒪᔪᑦ. ᓯᓚ ᑕᑯᔭᐅᓚᐅᕐᓕ. ᖃᐃᓕᖅᑐᑦ. ᓯᑯ ᐊᐅᓕᖅᑯᖅ. ᓯᓚᕐᔪᐊᖅ ᐅᖅᑰᓯᔪᖅ. ᓇᓄᐃᑦ ᑐᖁᑐᐃᓐᓇᕆᐊᓖᑦ. ᐊᒥᓱᓂᒃ ᑐᓴᖅᑎᓯᒋᑦᓯ. ᓴᐃᓂᖅᑑᒃ ᐅᑭᐅᖅᑕᑐᒥᐅᒃ ᐃᓚᓐᓈᑭᒃ. ᖃᐅᑐᐊᕐᒪᑦ ᐃᓕᓴᕐᕕᐅᑉ ᖃᕆᑕᐅᔭᖏᑦ ᕿᑲᕈᓐᓇᐃᑐᕕᓃᑦ. ᓂᑰᓪᓗ ᖃᓴᓕᓇᐅᓪᓗ ᐊᓪᓚᑕᕕᓂᖏᑦ ᐃᖃᓗᓐᓄᑦ ᐊᓪᓛᑦ ᑎᑭᔨᐊᓕᕕᓃᑦ. ᖃᓪᓗᓈᑦ ᓄᓇᖓᓄᑦ, ᑕᕆᐅᕐᔪᐊᑉ ᐊᑭᐊᓄᑦ, ᐊᒥᐊᔨᑲᓄᓪᓗ ᐊᓪᓛᑦ ᑎᑭᔨᐊᓕᕕᓃᑦ ᑐᓴᖅᑕᐅᖁᔭᒥᓂᒃ. ᓇᑭᐅᔮᙱᑦᑐᖅ ᐊᒥᓱᓄᑦ ᑎᑭᐅᑎᖃᑦᑕᑐᑦ, ᑐᓴᖅᑕᐅᖁᖃᑦᑕᑕᖏᑦ ᐅᖃᐅᓯᕐᓂᓗ ᐊᑦᔨᒌᙱᑦᑐᓂᒃ ᐊᑐᖃᑦᑕᓱᑎᒃ. ᐃᓄᒻᒪᕆᓐᓄᑦ ᐊᑐᐊᖅᑕᐅᓕᕋᒥ ᑲᒪᒋᔭᐅᑦᓯᐊᖃᑦᑕᔭᕋᓂ ᑲᒃᑲᓛᓄᑦ ᐅᑉᐱᕆᔭᐅᑦᓯᐊᖃᑦᑕᑐᖅ. ᐊᓃᙳᐊᓇᒥ ᐃᓕᓵᑦ ᓇᓄᕐᓂᒃ ᐅᖄᔭᑐᐊᖃᓕᖅᑐᕕᓃᑦ. ᑎᑭᑕᐅᓯᓐᓇᐅᓕᖅᑐᒍᑦ. ᐹᔭᐅᓯᓐᓇᐅᓕᖅᑐᒍᑦ. ᖃᓄᐃᓘᓛᓕᖅᑭᑕ? ᑲᒃᑲᓛᓕᒫᑦ ᐅᓪᓗᑕᒫᑦ ᐃᑦᓱᐊᖓᖃᑦᑕᓕᖅᑐᕕᓃᑦ ᓇᓄᕐᓂᒃ ᓂᕆᐅᒃᑲᒥᒃ. ᓇᓄᐃᓂᒃᑯᐊ ᓄᐃᓂᐊᕈᓇᑦᓴᑐᑦ. ᓇᓄᐊᕋᖅ ᐃᓐᓂᓕᒃ ᐱᓇᓱᐊᕋᓱᐊᕐᒥᔪᑦᑕᐅᖅ. ᐳᓚᕋᖅᑐᖅ ᓯᑎᐅᒍᓐᓇᑐᓕᒫᓂᒃ. ᐱᓇᓱᐊᕈᓯᓕᒫᒥ ᐃᓚᓐᓈᒥᓂᒃ ᑕᐃᒪᐃᒃᑯᐊᒥᓂᒃ ᐱᖓᓲᔪᖅᑐᓂᒃ ᓄᐊᑦᓯᔪᕕᓂᖅ. ᐃᒻᒥᓂᒃ ᐅᐱᒍᓱᑦᓱᓂ ᑲᑎᕕᐅᕙᑦᑐᒧᑦ ᐊᐃᓯᔪᕕᓂᖅ. ᐊᖓᔪᖅᑳᒥᓄᑦ ᐊᐱᕆᔭᐅᑦᓱᓂ ᖃᐃᖁᔭᐅᓕᖅᑐᕕᓂᖅ. ᐃᓚᓐᓈᕆᔭᐅᔪᓯ ᑐᙵᓱᒋᑦᓯ, ᐃᓘᓐᓇᓯ ᓯᑕᒪᐅᔪᙱᒐᖅᑑᔪᓯ ᑭᒃᑲᑐᕐᓂᐊᑐᓯ ᐊᔭᕈᑕᐅᑉ ᑕᐅᑦᑐᓕᒫᖏᓐᓂᒃ. ᖃᖓ ᐅᓪᓚᓛᖅᑭᑕ? ᐅᓪᓛᓴᐅᑎᒋᒃ ᐱᐅᓂᖅᓴᐅᕗᖅ ᓄᕗᔭᐃᑦ ᓇᕿᑦᑑᓂᖏᓐᓂ. ᕿᑦᑕᐃᖓᑦᓯᐊᓂᐊᖅᑯᓯ. ᖃᓄᖅ ᖃᐅᔨᒪᓂᐊᖅᑭᑕ ᓄᓇᓖᑦ ᓇᓪᓕᐊ ᓴᓗᒪᐃᓪᓕᑎᕆᓂᖅᐸᐅᒪᖔᑕ? ᐃᓐᓂᓕᒃ ᐊᐱᖅᓱᓕᖅᑐᕕᓂᖅ. ᐳᔪᖅᑐᐊᓘᒻᒪᑕ ᖃᐅᔨᒪᓂᐊᖅᑯᓯ. ᐃᑲᐅᕐᓂᒃ ᓈᑐᐊᕐᒪᑦ ᓄᕗᔭᐃᑦ ᖁᖅᓱᐊᖓᔪᐃᑦ ᓱᑲᑦᑑᓱᑎᒃ ᐃᖏᕐᕋᓕᖅᑐᕕᓃᑦ. ᓄᕗᔭᐃᑦ ᑕᑯᔭᐅᓚᐅᕐᓕᑦ. ᓇᓄᖅᑭᑐᐃᓐᓇᐅᓕᖅᑐᑦ. ᓂᑰ ᓚᓕᖅᑐᖅ ᓇᔭᒥᓄᑦ ᐃᓕᓴᕆᐊᓕᖅᓱᑎᒃ. ᐊᒥᓱᐊᓘᔮᖅᑐᑦ. ᐊᒥᓲᓕᖅᐸᓕᐊᔪᑦ, ᑭᐅᕗᖅ ᖃᓴᓕᓇᖅ. ᑐᓴᖅᑕᐅᖁᓚᐅᖅᑕᕗᑦ ᓱᓕᓕᖅᑯᖅ. ᓇᓄᐃᑦ ᐃᑉᐱᒋᔭᐅᓕᑦ, ᓚᓂᕆᓚᐅᖅᑕᕗᑦ. ᑐᖓᓕᐊᑕ ᐃᓱᐊ.